ꓠꓲꓹ ꓠꓵˍ ꓟ ꓮꓽ ꓐꓽ ꓮ ꓟ ꓮꓸ ꓬꓲꓼ ꓠꓬꓲ ꓤ ꓮꓸ ꓝꓲ ꓠꓬꓲ ꓟ ꓐꓴ꓾ ꓪꓴ-ꓢ ꓟꓲ ꓠꓯ ꓔꓯ ꓚꓰꓼˍ ꓕꓯ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓮꓽ ꓟꓬꓹ ꓔꓯ ꓚꓰꓼ ꓔ ꓐꓷ꓿ ꓕꓲ ꓫꓵꓽ ꓡꓰ ꓕꓲ ꓫꓵꓽ ꓟꓽ ꓪꓽˍ ꓟ ꓢꓲ ꓜꓲ ꓡꓳ ꓜꓲ ꓮꓽ ꓟꓬꓹ ꓔꓯ ꓚꓰꓼ ꓔ ꓡꓳ꓿ ꓢꓲ ꓪꓰ ꓥ ꓟꓲ ꓒꓴ ꓒꓴ ꓫꓵꓽ꓾ ꓫꓵꓻ ꓫꓵꓻ ꓫꓵꓽ꓾ ꓠꓯꓹ ꓠꓯꓹ ꓫꓵꓽ꓾ ꓗꓪꓽ ꓢꓲ ꓫꓵꓽ꓾ ꓕꓱ ꓡꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓮꓽ ꓟꓬꓹ ꓔꓯ ꓕꓱ ꓡꓰ ꓚꓰꓼ ꓔ ꓐꓷ꓿ ꓙꓱꓽ ꓤ ꓟ ꓞꓲ ꓥ ꓟꓲ ꓕꓲ ꓫꓵꓽ ꓡꓰ ꓕꓲ ꓫꓵꓽ ꓟꓽ ꓪꓽ ꓫꓵꓽ ꓮꓽ ꓟꓬꓹ ꓔꓯ ꓪꓴ-ꓢ ꓠꓬ ꓚꓰꓼ ꓐꓷ꓿ ꓬꓲ ꓚꓰ ꓬꓲ ꓪꓴꓸ ꓕꓶ 1 ꓕꓱ 31 ꓞꓲ ꓗꓪ ꓪꓴ-ꓢ ꓬꓲ ꓚꓰꓼ ꓔ ꓟ ꓔꓯ ꓛꓳꓽ ꓗꓷ ꓠꓬ ꓮ ꓡꓲ ꓟꓳꓻ ꓥ ꓐꓯ ꓠꓬ ꓗꓳ-ꓡꓳ-ꓢꓲ ꓬꓲ ꓚꓰꓼ ꓔ ꓟ ꓥ ꓔ ꓑꓳꓸ ꓠꓬ ꓮꓽ ꓘꓶꓸ ꓙꓲˍ ꓟ ꓥ ꓡꓳ ꓐꓰ ꓪꓴ-ꓢ ꓡꓳꓸ ꓟꓳˍ ꓡꓳ ꓐꓰ ꓕꓱ ꓡꓱ ꓐꓳ ꓔ ꓡꓳ꓿ ꓪꓴ-ꓢ ꓟꓽ ꓪꓽ ꓡꓯꓽ ꓘꓳ ꓟꓽ ꓫꓱꓹ ꓡꓯꓽ ꓘꓳ ꓠ ꓚꓰꓼ ꓔ ꓟ ꓠꓬ ꓮꓽ ꓘꓶꓸ ꓡꓳꓸ ꓐꓬ ꓟ ꓥ ꓐꓷ ꓐꓯˍ ꓟ ꓔꓯ ꓣꓳꓽ ꓡꓳꓸ ꓟꓳˍ ꓡꓳ꓿ ꓬꓲ ꓚꓰ ꓬꓲ ꓪꓴꓸ ꓕꓶ 11 ꓕꓱ ꓗꓪ ꓥ ꓟꓲ ꓪꓴ-ꓢ ꓤ ꓠꓱ ꓐꓴ ꓠꓬ ꓮꓽ ꓙꓵ ꓫꓸ ꓪ ꓕꓲ ꓫꓵꓽ ꓕꓱ ꓐꓷ꓿ ꓖꓳ ꓡꓱ ꓢꓲ ꓠꓬꓲ ꓬꓲ ꓪꓽ ꓠꓬ ꓟꓴꓽ ꓗꓪ ꓗꓪ ꓛꓲ ꓠ ꓗꓪ ꓛꓲ ꓟꓵꓽ ꓔꓳꓹ ꓜꓶ ꓬꓰ ꓠꓹ ꓟ ꓐꓰ ꓢꓯꓼ ꓕꓵꓼˍ ꓐꓷ꓿ ꓖꓳ ꓟ ꓑꓶꓸ ꓓꓴ ꓠꓯ ꓪꓴ-ꓢ ꓠꓬ ꓬꓲ ꓪꓽ ꓔꓯ ꓫꓸ ꓪ ꓟꓽ ꓪꓽ ꓡꓯꓽ ꓘꓳ ꓟꓽ ꓫꓱꓹ ꓡꓯꓽ ꓘꓳ ꓠ ꓕꓱ ꓡꓱ ꓬꓰˍ ꓟ ꓚꓱꓹ ꓕꓱ ꓕꓲ ꓘꓴꓸ ꓗꓪ ꓡꓳꓸ ꓟꓳˍ ꓡꓳ꓿ ꓬꓲ ꓚꓰ ꓬꓲ ꓪꓴꓸ ꓕꓶ 11 ꓕꓱ 7 ꓞꓲ ꓗꓪ ꓡꓯꓼ ꓣꓳꓽ ꓬꓯꓼ ꓙꓰ ꓢꓲ ꓬꓲ ꓪꓽ ꓛꓳ ꓬꓲ ꓪꓽ ꓫꓸ ꓕꓱ ꓡꓯꓽ ꓘꓳˍ ꓟ ꓔꓯ ꓬꓲ ꓪꓽ ꓠ ꓠꓹ ꓟꓽ ꓗꓴꓸ ꓠꓹ ꓟ ꓬꓲ ꓪꓽ ꓥꓳꓽ ꓔꓯ ꓢꓴ ꓔꓴ ꓡ ꓝꓲ ꓡꓯ ꓐꓰ ꓪꓴ-ꓢ ꓕꓱ ꓡꓱ ꓐꓯˍ ꓡꓳ꓿ ꓕꓱ ꓟ ꓠꓬ ꓫꓸ ꓪ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓟꓬꓽ ꓡ ꓟ ꓚꓱꓹ ꓥ ꓡꓳ꓿ ꓞꓳ ꓫꓵꓽ ꓞꓳ ꓙꓰ ꓮꓽ ꓟꓬꓹ ꓗꓸ ꓡ ꓟ ꓚꓱꓹ ꓥ ꓡꓳ꓿ ꓕꓱ ꓟ ꓔꓯ ꓛꓳꓽ ꓠꓬꓲ ꓠꓬ ꓪꓴ-ꓢ ꓠꓬ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓔꓯ ꓠꓲꓸ ꓠꓵˍ ꓟ ꓚꓱꓹ ꓣꓳꓽ ꓡꓳꓸ ꓟꓳˍ ꓡꓳ꓿ ꓖꓳ ꓡꓱ ꓥ ꓟꓲ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓠꓯꓸꓼ ꓗꓪ ꓪꓴ-ꓢ ꓠꓬ ꓪꓽ ꓡꓯꓽ ꓘꓳ ꓠꓹ ꓟ ꓪꓴ-ꓢ ꓠꓲꓹ ꓫꓵˍ ꓟ ꓚꓱꓹ ꓔꓯ ꓕꓱ ꓕꓲ ꓘꓴꓸ ꓗꓪ ꓡꓳꓸ ꓟꓳˍ ꓡꓳ꓿ ꓬꓲ-ꓢ-ꓬ ꓕꓳ ꓶ 19 ꓕꓱ 23 ꓝꓲˍ ꓐꓰ 24 ꓝꓲ꓿ ꓦꓬꓼ ꓠꓬꓲ ꓖꓳ ꓟ ꓗꓪ ꓬꓲ-ꓙꓲ ꓟꓵꓽ ꓗꓪ ꓚꓳ ꓬ-ꓫꓲ ꓟꓵꓽ ꓗꓪ ꓛꓲ ꓚ ꓗꓴ ꓓꓽ ꓟ ꓕꓲ ꓚꓱꓹ ꓙꓳˍ ꓥꓳ꓿ ꓖꓳ ꓡꓱ ꓢꓲ ꓬ-ꓫꓲ ꓡ ꓞꓳ ꓠꓬ ꓬꓲ-ꓙꓲ ꓟꓵꓽ ꓗꓪ ꓓꓵꓽ ꓡ ꓥꓳ꓿ ꓬꓲ-ꓙꓲ ꓡ ꓞꓳˍ ꓟꓲ ꓬ-ꓫꓲ ꓟꓵꓽ ꓗꓪ ꓓꓵꓽ ꓙꓰˍ ꓥꓳ꓿ ꓬꓲ-ꓙꓲ ꓡ ꓞꓳ ꓠꓬ ꓬ-ꓫꓲ ꓡ ꓞꓳ ꓐꓰ ꓕꓲ ꓪꓺꓼ ꓬꓲ ꓧꓳꓽ ꓧꓪꓽ ꓔꓯ ꓪꓴꓸ ꓓꓵ ꓕꓵꓼˍ ꓥꓳ꓿ ꓦꓬꓼ ꓠꓬꓲ ꓖꓳ ꓟ ꓗꓪ ꓬꓲ-ꓢꓷ-ꓡꓰ ꓠꓬ ꓬꓲ ꓙꓲꓽˍ ꓐꓰ ꓬ-ꓫꓲ ꓬꓲ ꓪꓴ-ꓢ ꓗꓴꓷꓼ ꓠꓬ ꓧꓳꓹ ꓡꓯꓽ ꓘꓳ ꓢꓲ ꓟꓲ ꓠꓯ ꓞꓳ ꓤ ꓗꓳꓹ ꓡꓳ ꓗꓪ ꓶꓼ ꓙꓳ ꓫꓵꓸ ꓙꓳ ꓝꓲ ꓢꓴ ꓒꓬꓱꓼ ꓡ ꓥꓳ ꓐꓰ ꓕꓱ ꓡꓱ ꓐꓯˍ ꓡꓳ꓿ ꓕꓱ ꓟ ꓠꓬ ꓮꓸ ꓫꓵ ꓔꓯ ꓐꓯˍ ꓥ ꓐꓯ ꓠꓬ ꓪꓴ-ꓢ ꓠꓬ ꓞꓳ ꓫꓵꓽ ꓔꓲ ꓫꓵꓽ ꓡꓰ ꓔꓲ ꓫꓵꓽ ꓟꓽ ꓪꓽ ꓡꓯꓽ ꓘꓳ ꓥ ꓟꓲ ꓕꓲ ꓖ ꓗꓪ ꓪꓽ ꓡꓯꓽ ꓘꓳ ꓠꓹ ꓟ ꓐꓯˍ ꓟ ꓚꓱꓹ ꓕꓲ ꓕꓲ ꓘꓳ ꓗꓪ ꓡꓳꓸ ꓟꓳˍ ꓡꓳ꓿ ꓖꓳ ꓟ ꓡꓰ ꓐꓰ ꓕꓲ ꓡꓰ ꓝꓲ ꓓꓴ ꓕꓶꓽ ꓕꓲ ꓕꓱ ꓗꓪ ꓣꓳꓽ ꓛꓳꓽ ꓠꓬꓲ ꓠꓬ ꓢꓲꓽ ꓫꓬ ꓟ ꓦ ꓝꓲ ꓓꓴ ꓐꓴ ꓓꓯꓽ ꓢꓲ ꓗꓪ ꓬꓲꓼ ꓡ ꓗꓷ ꓠꓬ ꓞꓳ ꓫꓵꓽ ꓞꓳ ꓙꓰꓽ ꓮꓽ ꓙꓵ ꓔꓯ ꓪꓴ-ꓢ ꓠꓬ ꓘꓴˍ ꓟ ꓪꓴ-ꓢ ꓟꓸ ꓟꓲ ꓚ ꓩꓴ ꓠꓬ ꓞꓳ ꓤ ꓮꓽ ꓙꓵ ꓟꓲ ꓫꓸ ꓪ ꓟꓲ ꓗꓪ ꓐꓰ ꓠ ꓠꓽ ꓗꓴꓸ ꓓ ꓟ ꓚꓱꓹ ꓣꓳꓽ ꓡꓳꓸ ꓟꓳˍ ꓡꓳ꓿ ꓪꓴ-ꓢ ꓠꓬ ꓞꓳ ꓫꓵꓽ ꓞꓳ ꓙꓰꓽ ꓟꓽ ꓪꓽ ꓡꓯꓽ ꓘꓳˍ ꓟ ꓮꓽ ꓙꓵ ꓔꓯ ꓕꓲ ꓖ ꓗꓪ ꓫꓱꓹ ꓡꓯꓽ ꓘꓳ ꓪꓽ ꓡꓯꓽ ꓘꓳ ꓠꓹ ꓟ ꓠꓲꓹ ꓫꓵˍ ꓟ ꓔꓯ ꓡꓳꓸ ꓟꓳˍ ꓡꓳ꓿ ꓕꓱ ꓟ ꓔꓯ ꓣꓳꓽ ꓛꓳꓽ ꓠꓬꓲ ꓠꓬ ꓪꓴ-ꓢ ꓠꓬ ꓣꓳꓽ ꓔꓯ ꓞꓳ ꓫꓵꓽ ꓞꓳ ꓙꓰꓽ ꓟꓽ ꓪꓽ ꓡꓯꓽ ꓘꓳ ꓠ꓾ ꓢꓲ ꓜꓲ ꓡꓳ ꓜꓲ ꓟꓽ ꓪꓽ ꓡꓯꓽ ꓘꓳ ꓠ꓾ ꓙꓶꓽ ꓤ ꓟꓽ ꓞꓲ ꓟꓽ ꓪꓽ ꓡꓯꓽ ꓘꓳ ꓠ ꓕꓱ ꓡꓱ ꓚꓰꓼ ꓔ ꓟ ꓥ ꓡꓳ꓿ ꓕꓱ ꓟ ꓠꓬ ꓮꓸ ꓫꓵ ꓔꓯ ꓐꓯˍ ꓥ ꓐꓯ ꓠꓬ ꓣꓳꓽ ꓠꓯꓸꓼ ꓗꓪ ꓡꓲꓽ ꓒꓲꓼ ꓟꓽ ꓪꓽ ꓡꓯꓽ ꓘꓳ ꓛꓳˍ ꓟ ꓗ ꓫꓵ ꓗ ꓟꓲꓽ ꓟꓽ ꓪꓽ ꓡꓯꓽ ꓘꓳ ꓟ ꓮꓽ ꓟꓬꓹ ꓙꓳˍ ꓡꓳ꓿ ꓖꓳ ꓟ ꓔꓯ ꓪꓴ-ꓢ ꓠꓲꓹ ꓫꓵˍ ꓡꓳ ꓐꓯˍ ꓟ ꓕꓱ ꓟ ꓠꓬ ꓪꓴ-ꓢ ꓡꓲꓽ ꓖꓶ ꓔ ꓟ ꓡꓯꓼ ꓫꓴ ꓓꓽ ꓟ ꓕꓲ ꓟ ꓥ ꓐꓷ꓿ ꓖꓳ ꓟ ꓪꓴꓸ ꓠꓬꓲ ꓠꓲ ꓣꓳꓽ ꓡꓲꓽ ꓒꓲꓼ ꓐꓯˍ ꓕꓯ ꓠꓬ ꓪꓴ-ꓢ ꓡꓰ ꓞꓳ ꓫꓵꓽ ꓔꓲ ꓫꓵꓽ ꓔꓯ ꓖꓶˍ ꓟ ꓡꓯꓼ ꓫꓴ ꓓꓽ ꓟ ꓕꓲ ꓟ ꓥ ꓡꓳ꓿ ꓕꓱ ꓟ ꓔꓯ ꓣꓳꓽ ꓒꓲꓼ ꓡꓰ ꓝꓲ ꓟꓽ ꓓ꓿ ꓢꓲ ꓪꓰ ꓐꓱ ꓗꓪ ꓢꓲ ꓪꓰ ꓐꓴ ꓠꓬ ꓕꓲ ꓫꓵꓽ ꓡꓰ ꓕꓲ ꓫꓵꓽ ꓟꓽ ꓪꓽ ꓡꓯꓽ ꓘꓳ ꓟꓽ ꓫꓱꓹ ꓡꓯꓽ ꓘꓳ ꓮꓸ ꓓꓲꓽ ꓐꓬ ꓟ ꓡꓰ ꓐꓰ ꓕꓲ ꓡꓰ ꓪꓴ-ꓢ ꓠꓬ ꓣꓳꓽ ꓔꓯ ꓞꓳ ꓫꓵꓽ ꓔꓲ ꓫꓵꓽ ꓡꓰ ꓕꓲ ꓫꓵꓽ ꓟꓽ ꓪꓽ ꓡꓯꓽ ꓘꓳ ꓟꓽ ꓫꓱꓹ ꓡꓯꓽ ꓘꓳ ꓡꓲꓽ ꓒꓲꓼ ꓟꓽ ꓪꓽ ꓡꓯꓽ ꓘꓳ ꓕꓱ ꓡꓱ ꓚꓰꓼ ꓔ ꓟ ꓠꓬ ꓢꓲ ꓪꓰ ꓟꓽ ꓪꓽ ꓡꓯꓽ ꓘꓳ ꓟꓽ ꓫꓱꓹ ꓡꓯꓽ ꓘꓳ ꓢꓲ ꓮꓸ ꓓꓲꓽ ꓐꓬ ꓟ ꓡꓰ ꓐꓰ ꓕꓲ ꓡꓰ ꓮꓽ ꓘꓶꓸ ꓐꓬ ꓟ ꓔꓯ ꓪꓴ-ꓢ ꓠꓬ ꓔ ꓟ ꓥ ꓡꓳ꓿ ꓖꓳ ꓟ ꓪꓴꓸ ꓠꓬꓲ ꓠꓲ ꓡꓲꓽ ꓒꓲꓼ ꓠꓬ ꓣꓳꓽ ꓐꓰ ꓶ ꓪꓴ-ꓢ ꓖꓶ ꓡ ꓟ ꓣꓱꓽ ꓛꓰ ꓓꓽ ꓟ ꓡꓯꓼ ꓫꓴ ꓓꓽ ꓟ ꓥ ꓡꓳ꓿ ꓖꓳ ꓡꓱ ꓥ ꓟꓲ ꓣꓳꓽ ꓠꓬ ꓕꓱ ꓡꓱ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓣꓱꓽ ꓛꓰ ꓓꓻˍ ꓟ ꓙꓳˍ ꓥ ꓟꓲ ꓣꓳ ꓠꓯꓸꓼ ꓗꓪ ꓪꓽ ꓡꓯꓽ ꓘꓳ ꓫꓱꓹ ꓡꓯꓽ ꓘꓳ ꓠꓴ ꓔ ꓥ ꓐꓯˍ ꓟ ꓔꓯ ꓡꓳꓸ ꓟꓳˍ ꓡꓳ꓿ ꓮꓽ ꓢꓳ ꓑ ꓗꓪ ꓣꓳ ꓬꓲ-ꓢ-ꓬ ꓕꓶꓽ ꓗꓪ ꓐꓯˍ ꓟ ꓡꓰ ꓐꓰ ꓕꓲ ꓡꓰ ꓟꓲ ꓠꓯ ꓗꓪ ꓚ ꓚꓱꓹ ꓓꓽ ꓟ ꓙꓳ ꓡ ꓢꓲ ꓠꓲ ꓮꓽ ꓙꓵ ꓠꓯ ꓕꓯ ꓗꓹ ꓗꓪ ꓜꓲꓼ ꓡꓯꓽ ꓘꓳ ꓢꓲ ꓠꓲ ꓕꓲ ꓗꓹ ꓗꓪ ꓪꓽ ꓘꓴ ꓪꓴ-ꓢ ꓔꓯ ꓓꓵ ꓕꓵꓼˍ ꓟ ꓕꓲ ꓡꓱ ꓫꓵꓽ ꓗꓷ ꓡ ꓓꓴ ꓥꓳ ꓐꓯˍ ꓟ ꓡꓰ ꓐꓰ ꓕꓲ ꓡꓰ ꓢꓲꓽ ꓫꓬ ꓟ ꓦ ꓠꓬ ꓞꓳ ꓤ ꓮꓽ ꓙꓵ ꓔꓯ ꓘꓴˍ ꓟ ꓡꓰ ꓐꓰ ꓕꓲ ꓡꓰ ꓕꓲ ꓗꓹ ꓗꓪ ꓬꓰ ꓜꓲꓼ ꓝꓲˍ ꓟ ꓡꓰ ꓐꓰ ꓕꓲ ꓡꓰ ꓪꓽ ꓡꓯꓽ ꓘꓳ ꓫꓱꓹ ꓡꓯꓽ ꓘꓳ ꓝꓲˍ ꓟ ꓡꓰ ꓐꓰ ꓕꓲ ꓡꓰ ꓣꓳ ꓠꓬ ꓪꓴ-ꓢ ꓟꓲ ꓗꓪ ꓮꓽ ꓙꓵ ꓕꓲ ꓗꓹ ꓬꓰ ꓜꓲꓼ ꓠꓴ ꓔ ꓥ꓾ ꓕꓲ ꓗꓹ ꓗꓪ ꓪꓽ ꓡꓯꓽ ꓘꓳ ꓠꓴ ꓔ ꓥ꓿ ꓖꓳ ꓡꓱ ꓥ ꓟꓲ ꓪꓴ-ꓢ ꓡꓰ ꓖꓶ ꓡ ꓟ ꓚꓲ ꓛꓬ ꓡꓲꓽ ꓒꓲꓼ ꓔꓯ ꓠꓬ ꓣꓳ ꓒꓵꓽ ꓠꓴ ꓔ ꓥ꓿ ꓮ ꓡꓲꓳ ꓐꓯ ꓠꓬ ꓕꓱ ꓟ ꓠꓬ ꓪꓴ-ꓢ ꓡꓰ ꓖꓶ ꓡ ꓟ ꓣꓱꓽ ꓛꓰ ꓓꓽ ꓟ ꓥ ꓡꓳ ꓐꓯˍ ꓟ ꓔꓯ ꓠꓬꓲꓸ ꓠꓬꓲ ꓣꓳ ꓔꓯ ꓟꓸ ꓖꓶ ꓡ ꓟ ꓥ ꓡꓳ꓿